ꓮꓽ ꓚꓵ ꓢꓴ ꓧꓪ ꓧꓪ ꓠꓬꓲ ꓠꓬꓲ ꓟ ꓢꓲ ꓫꓬ ꓕꓳ ꓶ ꓠꓬ ꓟ-ꓕꓲ ꓕꓳ ꓶ 26 ꓕꓱ 14 ꓝꓲ ꓗꓪ ꓐꓰ 25 ꓝꓲ ꓗꓪ ꓛꓲ ꓥ ꓡꓳ꓿ ꓖꓳ ꓕꓯ 12 ꓣꓳ ꓗꓪ ꓟ ꓘꓹ-ꓡꓲ-ꓬꓴ ꓬꓴ-ꓓ ꓠꓬ ꓔꓲ ꓒ ꓦꓴ ꓓꓳ ꓣꓱꓽ ꓢꓴ ꓐꓴ ꓔꓬ ꓗꓪ ꓙꓰ ꓢꓲ ꓥꓪ ꓡꓰ ꓠꓴ ꓪꓽ ꓔꓯ ꓬꓰ-ꓢꓴ ꓡꓲ ꓙꓱ ꓖꓶˍ ꓠꓬ ꓠꓴ ꓪꓽ ꓥꓪ ꓔꓯ ꓒꓴ ꓮ ꓟꓬ ꓖꓶˍ ꓥꓳ ꓪ ꓐꓯˍ ꓡꓳ꓿ ꓖꓳ ꓡꓱ ꓠꓬ ꓬꓲ ꓪꓽ ꓡꓰ ꓬꓲ ꓔꓯ ꓒꓴ 30 ꓒꓬꓸ ꓞꓰꓻ ꓖꓶˍ ꓡꓳ꓿ ꓖꓳ ꓗꓸ ꓠꓯ ꓬꓲ ꓠꓬ ꓬꓰ-ꓢꓴ ꓔꓯ ꓮ ꓡꓲ ꓐꓰ ꓬꓲ ꓪꓽ ꓡꓰ ꓒꓰꓹ ꓗꓪ ꓡꓰ ꓙꓱ ꓖꓶ ꓠꓹ ꓟ ꓬꓲ ꓑꓶꓸ ꓧꓪ ꓡꓳ꓿ ꓙꓲ ꓧꓶ ꓟ ꓣꓱ ꓑꓮꓲ ꓬꓲ ꓪꓴꓸ ꓕꓲ ꓠꓬꓲ ꓗꓪ ꓛꓳ ꓒꓰꓹ ꓐꓴ ꓠꓬ ꓬꓰ-ꓢꓴ ꓔꓯ ꓡ ꓢꓲ ꓬꓲ ꓖꓳ ꓑꓮꓲ ꓜꓽ ꓠꓹ ꓟ ꓥꓪ ꓠꓴ ꓔꓯ ꓮ ꓡꓲ ꓗꓪ ꓜꓽ ꓖꓶ ꓝꓲ ꓠꓲꓹ ꓫꓵˍ ꓡ ꓐꓰ ꓠꓽ ꓠꓬꓲˍ ꓡꓳ꓿ ꓬꓲ ꓡꓰ ꓡꓳ ꓒꓱ ꓠꓯꓸꓼ ꓗꓪ ꓟ ꓡ ꓞꓳ ꓕꓲ ꓣꓳ ꓔꓯ ꓕꓱ ꓡꓱ ꓐꓰ ꓖꓶ ꓬꓲ ꓟꓽ ꓒ ꓡꓰ ꓥꓪ ꓦꓬꓼ ꓠꓬꓲ ꓛꓲ ꓡꓳ꓿ ꓥꓪ ꓐꓰ ꓥꓪ ꓛꓳ ꓒꓰꓹ ꓐꓴ ꓠꓬ ꓠꓴ ꓦꓲ ꓗꓪ ꓦꓲ ꓖꓳ ꓑꓮꓲ ꓜꓽ ꓥꓳ ꓐꓯ ꓖꓶ ꓐꓯˍ ꓡꓳ꓿ ꓛꓳ ꓒꓰꓹ ꓐꓴ ꓠꓬ ꓬꓰ-ꓢꓴ ꓡꓰ ꓐꓯ ꓖꓶˍ ꓟ ꓡꓰ ꓐꓰ ꓬꓰ-ꓢꓴ ꓦꓲ ꓖꓳ ꓑꓮꓲ ꓜꓽ ꓠꓹ ꓟ ꓙꓽ ꓖꓶˍ ꓡꓳ꓿ ꓟꓶ ꓘꓶ ꓛꓲ ꓡ ꓠꓬ ꓬꓰ-ꓢꓴ ꓠꓬ ꓬꓲ ꓛꓳ ꓒꓰꓹ 12 ꓣꓳ ꓐꓰ ꓜꓽ ꓜꓽ ꓠꓹ ꓟ ꓗꓳꓸ ꓔꓬ ꓡꓳ꓿ ꓬꓲ ꓪꓽ ꓜꓽ ꓜꓽ ꓔꓬ ꓕꓯ ꓬꓰ-ꓢꓴ ꓡꓰ ꓥꓪ ꓡꓰ ꓠꓴ ꓪꓽ ꓔꓯ ꓓꓵꓽ ꓓꓵꓽ ꓐꓰ ꓖꓶˍ ꓠꓬꓲ ꓠꓴ ꓪꓽ ꓗꓪ ꓟ ꓕꓲ ꓣꓳ ꓡꓰ ꓥꓪ ꓔꓯ ꓪꓴ-ꓢ ꓗꓷ ꓥꓳ ꓐꓯˍ ꓡꓳ꓿ ꓬꓲ ꓪꓽ ꓠꓽ ꓠꓲꓹ ꓟ ꓮꓽ ꓘꓶꓸ ꓫꓸ ꓢꓲ ꓕꓲ ꓣꓳ ꓗꓸ ꓠꓲꓹ ꓕꓲ ꓣꓳ ꓬꓲ ꓔꓯ ꓢꓲ ꓒꓽ ꓥꓪ ꓥ ꓡ ꓐꓰ ꓠꓽ ꓠꓬꓲˍ ꓡꓳ꓿ ꓖꓳ ꓡꓱ ꓠꓬ ꓬꓲ ꓒꓳꓹ ꓖꓶ ꓢꓲ ꓥꓪ ꓐꓰ ꓕꓲ ꓛꓳ ꓐꓰ ꓗꓪ ꓔꓲꓹ ꓤ ꓗꓷ ꓟ ꓖꓳ ꓕꓲ ꓣꓳ ꓡꓰ ꓥꓪ ꓔꓯ ꓪꓴ-ꓢ ꓗꓷ ꓥꓳ꓿ ꓡ ꓞꓳ ꓮ ꓐꓲ ꓠꓽ ꓕꓳ ꓶ ꓗꓪ ꓬꓲ ꓔꓯ ꓟꓳꓸ ꓐꓳ ꓔ ꓟ ꓡꓰ ꓐꓰ ꓗꓷ ꓡꓰˍ ꓥꓳ꓿ ꓖꓳ ꓡꓱ ꓥ ꓟꓲ ꓡ ꓞꓳ ꓮ ꓐꓲ ꓔꓯ ꓪꓴ-ꓢ ꓢꓴ ꓖꓳ ꓕꓲ ꓣꓳ ꓠꓽ ꓫꓸ ꓙꓵˍ ꓥꓳ꓿ ꓖꓳ ꓕꓲ ꓣꓳ ꓟ ꓦꓵꓻ ꓡ ꓖꓶ ꓐꓷˍ ꓠꓬ ꓬꓲ ꓐꓱ ꓶ ꓮꓽ ꓘꓶꓸ ꓙꓲˍ ꓡꓳ ꓫꓵꓽ ꓥꓳ ꓐꓯˍ ꓡꓳ꓿ ꓬꓲ ꓔꓯ ꓪꓴ-ꓢ ꓢꓴ ꓬꓴ-ꓓ ꓡꓰ ꓒꓳꓹ ꓖꓶ ꓢꓲ ꓟꓸ ꓒꓽꓳ ꓥꓪ ꓥ ꓡ ꓐꓯˍ ꓡꓳ꓿ ꓬꓲ ꓡꓰ ꓠꓴ ꓐꓯ ꓬꓲꓼ ꓗꓷꓳ ꓐꓰ ꓒꓳꓹ ꓖꓶˍ ꓡꓳ꓿